ꓠꓬꓲꓸ ꓠꓬꓲ ꓟ ꓢꓲꓽ ꓫꓬ ꯊꓳ ꓶ ꓝꓲ ꓥꓯ ꓟ-ꓕꓲ ꓕꓳ ꓶ 2 ꓕꓱ 13 ꓝꓲ ꓗꓪ ꓐꓰ 15 ꓝꓲ꓾ 19 ꓝꓲ ꓗꓪ ꓐꓰ 23 ꓝꓲ ꓗꓪ ꓛꓲ ꓥ ꓡꓳ꓿ ꓢꓷꓸ ꓠꓲꓹ ꓙꓳ ꓒ ꓐꓴ ꓙꓲ ꓗꓷ ꓗꓸ ꓠꓯ ꓬꓳ-ꓢꓷ ꓔꓯ ꓬꓲꓻ ꓟꓬ ꓗꓪ ꓢꓲ ꓒꓽ ꓝꓲ ꓓꓴ ꓕꓲ ꓣꓳ ꓟꓳꓸ ꓖꓶ ꓡ ꓢꓲ ꓩꓴ-ꓡꓲ ꓠꓽ ꓤ ꓠꓴ ꓤ ꓔꓯ ꓢꓰꓼ ꓠꓹ ꓟ ꓧꓪꓽ ꓡ ꓥꓳ꓿ ꓖꓳ ꓡꓱ ꓠꓬꓲ ꓠꓴ ꓥꓯ ꓔꓴ ꓢꓲ ꓤ ꓠꓴ ꓤ ꓐꓰ ꓬꓲ ꓟꓹ ꓟ ꓔꓯ ꓬꓲ-ꓙꓲ ꓟꓴꓽ ꓗꓪ ꓧꓳꓽ ꓛꓰꓹ ꓙꓰ꓿ ꓥꓪ ꓡꓰ ꓠꓴ ꓔꓯ ꓟꓽ ꓐꓰ ꓖꓶ ꓡ ꓕ ꓑꓳ ꓖꓳ ꓗꓪ ꓔꓬ ꓐꓯˍ ꓡꓳ꓿ ꓖꓳ ꓡꓱ ꓥꓯ ꓬꓳ-ꓢꓷ ꓠꓽ ꓢ ꓘꓪ ꓢ ꓟꓲ ꓔꓴ ꓢꓲ ꓤ ꓠꓴ ꓤ ꓐꓰ ꓬꓲ ꓟꓹ ꓟ ꓔꓯ ꓧꓳꓽ ꓔ ꓢꓲ ꓠꓬꓲ ꓬꓲ-ꓙꓲ ꓟꓴꓽ ꓗꓪ ꓛꓲ ꓬꓰˍ ꓡꓳ꓿ ꓬꓲ ꓪꓽ ꓥꓯ ꓩꓴ-ꓡꓲ ꓫꓵꓻ ꓗꓪ ꓛꓲ ꓖꓳ ꓗꓪ ꓔꓬ ꓡꓳ꓿ ꓕꓱ ꓟ ꓥꓯ ꓢꓲ ꓒꓽ ꓡꓰ ꓟꓷꓽ ꓠꓷꓹ ꓝꓸ ꓢꓴ ꓗꓪ ꓐꓰ ꓥꓪ ꓥꓯ ꓬꓲ-ꓙꓲ ꓟꓴꓽ ꓗꓪ ꓐꓰ ꓥꓪ ꓤ ꓔꓯ ꓘꓴ ꓓꓳ ꓡ ꓥꓳ ꓐꓰ ꓐꓯ ꓔ ꓟ ꓐꓲ ꓡ ꓝꓲ ꓠꓹ ꓟ ꓥ ꓡꓳ꓿ ꓩꓴ-ꓡꓲ ꓫꓵꓻ ꓗꓸ ꓠꓯ ꓬꓲ-ꓙꓲ ꓟꓴꓽ ꓗꓪ ꓢꓲ ꓒꓽ ꓬꓲ ꓝꓲ ꓓꓴ ꓕꓲ ꓣꓳ ꓣꓳ ꓢꓶꓽ ꓔꓯ ꓬꓲꓻ ꓟꓬ ꓗꓪ ꓟꓳꓸ ꓖꓶ ꓡ ꓢꓲ ꓔꓴ ꓤ ꓠꓴ ꓤ ꓐꓰ ꓬꓲ ꓟꓹ ꓟ ꓔꓯ ꓧꓳꓽ ꓔ ꓢꓲ ꓬꓲ-ꓢꓷ-ꓡꓰ ꓟꓴꓽ ꓗꓪ ꓬꓰ ꓙꓰ꓿ ꓮ ꓡꓲꓳ ꓐꓯ ꓥꓯ ꓤ ꓠꓴ ꓤ ꓔꓯ ꓢꓰꓼ ꓠꓲꓹ ꓫꓵ ꓢꓴ ꓥꓯ ꓫꓵꓻꓳ ꓐꓯˍ ꓡꓳ꓿ ꓖꓳ ꓡꓱ ꓠꓬ ꓬꓳ-ꓢꓷ ꓠꓽ ꓤ ꓠꓴ ꓤ ꓐꓰ ꓬꓲ ꓟꓹ ꓟ ꓔꓯ ꓧꓳꓽ ꓔ ꓢꓲ ꓬꓲ-ꓢꓷ-ꓡꓰ ꓟꓴꓽ ꓗꓪ ꓬꓰ ꓙꓰˍ ꓡꓳ꓿ ꓖꓳ ꓡꓱ ꓥ ꓟꓲ ꓬꓽ ꓚꓵ ꓡꓳꓸ ꓠꓬ ꓬꓲ ꓐꓹ ꓐ ꓩꓴ-ꓡꓲ ꓔꓯ ꓝꓸ ꓢꓲ ꓣꓳꓽ ꓓ ꓪꓸ ꓔꓲ ꓣꓱꓽ ꓔꓬ ꓟ ꓣꓳ ꓢꓶꓽ ꓑ ꓙꓽ ꓗꓷ ꓠꓬ ꓬꓲ ꓠꓽ ꓖꓳ ꓗꓪ ꓙꓰ ꓟꓽ ꓑꓶꓸ꓿ ꓬꓲꓼ ꓟꓬ ꓗꓪ ꓢꓲ ꓒꓽ ꓡꓰ ꓬꓲ ꓔꓯ ꓙꓳ ꓗ ꓖꓶˍ ꓟ ꓗꓪ ꓐꓰ ꓬꓲ ꓥꓯ ꓖ-ꓡꓲ-ꓡꓲ ꓟꓴꓽ ꓗꓪ ꓓꓴꓽ ꓙꓰ ꓢꓲ ꓠ-ꓢ-ꓡꓱ ꓟꓬꓱꓺ ꓔ ꓟ ꓡꓳ ꓒꓱ ꓗꓪ ꓔꓬ ꓬꓰˍ ꓡꓳ꓿ ꓕꓱ ꓟ ꓥꓯ ꓟꓷꓽ ꓠꓷꓹ ꓝꓸ ꓢꓴ ꓐꓴ ꓗꓪ ꓐꓰ ꓬꓲ ꓔꓯ ꓥꓯ ꓠ-ꓢ-ꓡꓱ ꓘꓴˍ ꓥꓳ ꓐꓰ ꓐꓯ ꓔ ꓟ ꓐꓲ ꓡꓰˍ ꓟ ꓥ ꓡꓳ꓿ ꓮ ꓟꓶ ꓵ ꓗ ꓟ ꓥꓯ ꓪꓴ-ꓢ ꓬꓲ ꓢꓲ ꓫꓬꓹ ꓕꓳ ꓶ ꓗꓪ ꓐꓰ ꓥ ꓡꓳ꓿